ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿RVA ꓡꓲ-ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓪꓴꓽ ꓮꓽ ꓛꓵ ꓧꓪꓸ ꓧꓪ ꓥ ꓡ꓿ ꓠꓬꓲ ꓠꓬꓲ ꓠꓬ 2006 ꓘꓴ ꓠꓯꓸ ꓗꓪ 26 ꓠꓹ ꓟ ꓠꓽ ꓞꓳ ꓠꓬꓲ ꓥ ꓡꓳ꓿ ꓠꓬꓲ ꓠꓬꓲ ꓗꓪ ꓣꓳ ꓒꓴ ꓐ ꓙ ꓪ ꓟ ꓠꓬ ꓪꓴ-ꓢ ꓶꓼ ꓓꓳ ꓫꓱꓹ ꓓꓳ ꓠꓬꓲ ꓓꓳ ꓙꓳ ꓢꓴ ꓐꓴ ꓚꓱꓹ ꓟꓵꓽ ꓘꓳ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓔ ꓪꓴꓸ ꓕꓲ ꓗꓪ ꓠꓬ ꓓꓲ ꓐ ꓙꓳ-ꓢꓯꓸ ꓛꓬ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠ ꓠꓹ ꓓꓴ ꓬꓲꓼ ꓡꓯ꓿ ꓠꓬꓲ ꓠꓹ ꓟ ꓬꓲꓼ ꓤ ꓠꓬꓲ ꓤ ꓐꓴ ꓢ ꓠꓯꓸ ꓠꓬ 27 ꓠꓽ ꓠꓯꓸꓼ ꓗꓪ ꓢꓲ ꓒꓽ ꓦꓬꓼ ꓠꓬꓲ ꓥ ꓡꓳ꓿ ꓟꓸ ꓟꓲ ꓕꓳ ꓶ ꓗꓪ ꓠꓬ ꓒ-ꓡꓲ-ꓢꓲ ꓐꓴ ꓢꓲ ꓒꓽ ꓬꓰ-ꓢꓴ ꓔꓯ ꓠ ꓠꓬꓲ ꓘꓶꓽ ꓕꓲ ꓘꓶꓽ ꓠ ꓠꓬꓲ ꓡꓳ꓿ ꓤ ꓖꓴ ꓤ ꓟꓶ ꓗꓪ ꓡꓯꓽ ꓘꓳ ꓓꓻ ꓡ꓿ ꓤ ꓑꓸ ꓤ ꓕꓲ ꓣꓳ ꓟ ꓠꓬ ꓤ ꓟꓶ ꓤ ꓔꓯ ꓐꓰꓽ ꓗꓷ ꓐ ꓡ ꓡ ꓐꓰ ꓠ ꓠꓬꓲ ꓡꓳ꓿ ꓖꓳ ꓕꓯ ꓢꓲ ꓒꓽ ꓬꓰ-ꓢꓴ ꓬꓲ ꓪꓽ ꓔꓯ ꓟꓳ-ꓫꓲ ꓠꓴ ꓪꓽ ꓔꓯ ꓮ ꓡꓲ ꓐꓯ ꓔ ꓡ ꓐꓰ ꓠ ꓠꓬꓲ ꓡꓳ꓿ ꓬꓲ ꓪꓽ ꓠꓬ ꓕꓳ ꓶ ꓐꓳ ꓢꓲ ꓠꓬꓲ ꓗꓪ ꓓꓻ ꓡꓳ ꓐꓰ ꓐꓳ ꓔ ꓡꓳ ꓐꓰ ꓐꓯ ꓡꓳ꓿ ꓖꓳ ꓕꓯ ꓢꓲ ꓒꓽ ꓬꓰ-ꓢꓴ ꓡꓰ ꓖꓳ ꓕꓯ ꓟ ꓦꓬꓼ ꓠꓬꓲ ꓗꓪ ꓠꓴ ꓪꓽ ꓠꓬ ꓪꓴꓸ ꓓꓵ ꓮꓽ ꓗꓶꓸ ꓩꓴˍ ꓟ ꓑꓶꓸ ꓓꓴ ꓟꓳ-ꓫꓲ ꓡꓰ ꓕꓱ ꓡꓰ ꓐꓯ ꓔ ꓫꓵꓽ ꓥ ꓡꓳ꓿ ꓬꓲ ꓚꓰ ꓪꓴꓸ ꓕꓯ ꓠꓬ ꓕꓱ ꓡꓰ ꓟꓽ ꓥ ꓐꓰ ꓒꓳꓹ ꓖꓶˍ ꓡꓳ꓿ ꓮꓽ ꓟ ꓥ ꓟꓲ ꓚꓲ ꓛꓬ ꓤ ꓟꓶ ꓔꓯ ꓒꓰꓻ ꓗꓷ ꓢꓲ ꓠꓱꓸ ꓐꓯꓼ ꓕꓲ ꓣꓳ ꓟ ꓔꓯ ꓙꓰ ꓠꓬ ꓖꓳ ꓟ ꓠꓬ ꓝꓴꓲ ꓙꓳˍ ꓡꓳ꓿ ꓕꓱ ꓟ ꓡꓰ ꓟꓽ ꓞꓲ ꓬꓲ ꓒꓰꓻ ꓗꓷ ꓟ ꓤ ꓟꓶ ꓔꓯ ꓣꓴ ꓢꓴ ꓥ ꓟꓲ ꓝꓴꓲ ꓙꓳˍ ꓡꓳ ꓐꓰ ꓢꓲ ꓒꓽ ꓬꓰ-ꓢꓴ ꓐꓯˍ ꓡꓳ꓿ ꓖꓳ ꓕꓲ ꓫꓸ ꓟ ꓕꓳ ꓶ ꓑꓷꓽ ꓢꓯꓸ ꓗꓪ ꓕꓲ ꓧꓶꓸ ꓞꓲ ꓙꓰˍ ꓡꓳ꓿ ꓗꓳ ꓗꓪ ꓕꓳ ꓶ ꓑꓷꓽ ꓕꓲ ꓑꓷꓽ ꓟꓳꓻ ꓟ ꓠꓬ healthy divorce ꓐꓰ ꓐꓳ ꓔ ꓫꓵꓽ ꓕꓳ ꓶ ꓟꓳꓻ ꓡꓳ꓿ ꓖꓳ ꓟ ꓠꓬ ꓡꓳꓽ ꓟꓬꓱꓽ ꓗꓴꓷꓼ ꓗꓴ ꓗꓪ ꓮꓽ ꓘꓶꓸ ꓪꓴꓽ ꓠꓸ ꓟ ꓪꓴꓽ ꓜꓲꓻ ꓟ ꓕꓳ ꓑꓷꓽ ꓕꓲ ꓑꓷꓽ ꓒꓵꓽ ꓡ ꓐꓰ ꓡꓳꓸ ꓟꓳꓻ ꓡꓳ꓿ ꓬꓲ ꓢꓲ ꓠꓬꓹ ꓫꓵꓽ ꓥ ꓡ healthy divorce ꓐꓯ ꓟ ꓠꓬ ꓗꓹ ꓞꓲꓼ ꓞꓲ ꓡꓰ ꓒꓰꓻ ꓡꓯꓽ ꓘꓳ ꓡꓯ ꓐꓯ ꓟ ꓬꓲ ꓢꓲ ꓥ ꓡꓳ꓿ ꓤ ꓖꓴ ꓤ ꓟꓶ ꓢ ꓢ ꓡꓰ ꓒꓰꓻ ꓡꓯꓽ ꓘꓳ ꓠꓹ ꓟ ꓐꓱ ꓶ ꓫꓬꓼ ꓖꓶ ꓔ ꓟ ꓟꓲ ꓥ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓬꓲ ꓙꓱꓽ ꓗ ꓐꓰ ꓮ ꓡꓲ ꓘꓶꓸ ꓞꓲ ꓟꓽ ꓪꓽ ꓟ ꓮ ꓟꓶ ꓝꓲ ꓦꓬꓼ ꓠꓬꓲ ꓗꓪ ꓣꓳ ꓡꓳꓸ ꓟꓳꓻ ꓡꓳ꓿ ꓕꓳ ꓶ ꓐꓳ ꓢꓴ ꓢꓷꓸ ꓠꓲꓹ ꓜꓳ ꓢꓴ ꓥ ꓟꓲ ꓬꓲ ꓪꓽ ꓬꓲ ꓟꓬꓱ ꓟꓶ ꓠꓹ ꓟ ꓬꓲ ꓟꓬꓱ ꓪꓴꓽ ꓡ ꓠꓹ ꓟ ꓝꓮꓲ ꓬꓲ ꓪꓽ ꓟꓲ ꓓꓳꓽ ꓐꓱ ꓶ ꓕꓱ ꓡꓱ ꓐꓰ ꓞꓳ ꓤ ꓠꓲꓹ ꓫꓵˍ ꓟ ꓔꓯ ꓐꓳ ꓔꓬ ꓡꓳ꓿ ꓖꓳ ꓡꓱ ꓠꓬꓲ ꓤ ꓖꓴ ꓐꓰ ꓤ ꓟꓶ ꓕꓲ ꓣꓳ ꓢꓴ ꓕꓲ ꓣꓳ ꓠꓲꓹ ꓟ ꓠꓻ ꓡꓯꓽ ꓘꓳ ꓠꓹ ꓟ ꓕꓲ ꓣꓳ ꓐꓱ ꓶ ꓕꓲ ꓣꓳ ꓫꓬꓼ ꓟꓬ ꓖꓶ ꓐ ꓡ ꓠꓹ ꓟ ꓮꓽ ꓠꓱ ꓬꓲ ꓚꓰ ꓪꓴꓸ ꓕꓯ ꓕꓱ ꓡꓱ ꓐꓰ ꓙꓳˍ ꓥ ꓟꓲ ꓦ ꓟꓴ ꓠꓴꓽ ꓞꓲ ꓠꓬ ꓕꓱ ꓡꓱ ꓐꓰ ꓟꓽ ꓙꓳ꓿ ꓤ ꓖꓴ ꓤ ꓟꓶ ꓐꓯˍ ꓟ ꓢ ꓢ ꓡꓰ ꓞꓲ ꓠꓬꓲ ꓕꓲ ꓠꓬꓲ ꓪꓴꓻ ꓠꓬꓲˍ ꓟ ꓡꓰ ꓐꓰ ꓞꓲ ꓠꓬꓲ ꓕꓱ ꓟ ꓠꓬꓲ ꓗꓷ ꓐꓰ ꓡꓰ ꓠꓬ ꓡꓳ ꓦꓬꓼ ꓗꓷ ꓐꓬ ꓡꓰ ꓠꓬ ꓡꓳ ꓩꓴ ꓗꓷ ꓕꓱ ꓡꓱ ꓐꓰ ꓓꓵꓽ ꓙꓽˍ ꓟ ꓡꓰ ꓐꓰ ꓤ ꓖꓴ ꓤ ꓟꓶ ꓕꓱ ꓡꓱ ꓐꓰ ꓣꓳ ꓘꓳ ꓔ ꓥ ꓟꓲ ꓠꓴ ꓐꓱ ꓶ ꓥꓪ ꓐꓱ ꓶ ꓟꓽ ꓜꓲ ꓕꓯ ꓗꓪ ꓡꓯꓽ ꓘꓳ ꓡꓯ ꓕꓱ ꓡꓱ ꓐꓰ ꓢ ꓢ ꓡꓰ ꓦ ꓟꓴ ꓠꓴꓽ ꓞꓲ ꓦꓬꓼ ꓠꓬꓲ ꓗꓪ ꓕꓱ ꓡꓱ ꓐꓰ ꓓꓻ ꓡꓳ꓿ ꓠꓲꓽ ꓪ ꓔꓲ ꓬꓲ ꓪꓺ ꓕꓴ ꓔ ꓟ ꓕꓲ ꓫꓵꓽ ꓥ ꓡꓳ꓿ ꓦ ꓟꓴ ꓠꓴꓽ ꓞꓲ ꓢꓳ-ꓫꓬ-ꓟꓲ-ꓓꓲ-ꓬ ꓦꓬꓼ ꓠꓬꓲ ꓗꓪ ꓢ ꓢ ꓡꓰ ꓤ ꓖꓴ ꓤ ꓟꓶ ꓗꓪ ꓡꓯꓽ ꓘꓳ ꓔꓬ ꓟ ꓟꓳꓻˍ ꓡꓳ꓿ ꓢꓲ-ꓖ-ꓟ ꓐꓰ ꓐꓯˍ ꓟ ꓕꓲ ꓣꓳ ꓔꓯ ꓚꓲ ꓛꓬ ꓚꓴ ꓚꓲ ꓛꓬ ꓫꓬꓼ ꓕꓱ ꓢꓲ ꓠꓬꓲ ꓕꓱ ꓡꓱ ꓐꓰ ꓤ ꓫꓴꓸ ꓤ ꓠꓱ ꓔꓯ ꓧꓪ ꓖꓶ ꓙꓽˍ ꓟ ꓠꓬ ꓟꓬꓱ ꓓꓳꓽ ꓕꓲ ꓟ ꓢꓲ-ꓖ-ꓩ-ꓓ ꓐꓯˍ ꓟ ꓥ ꓟꓲ ꓮꓽ ꓡ ꓕꓱ ꓡꓰ ꓥꓳ꓿ ꓬꓲꓼ ꓤ ꓠꓬꓲ ꓤ ꓐꓴꓳ꓾ ꓬꓲ ꓚꓰ ꓬꓲ ꓪꓴꓸ ꓕꓯ ꓠꓬ ꓕꓱ ꓡꓰ ꓟꓽ ꓥ ꓐꓰ ꓢꓲ ꓒꓽ ꓬꓰ-ꓢꓴ ꓐꓯ ꓔ ꓡꓳ꓿ ꓠꓬꓲꓸ ꓠꓬꓲ ꓢꓲ ꓒꓽ ꓬꓰ-ꓢꓴ ꓬꓲ ꓚꓱꓹ ꓠꓬ ꓟꓲ ꓠꓯ ꓕꓱ ꓟ ꓚꓱꓹ ꓐꓰ ꓟꓽ ꓪꓽ꓿ ꓢꓲ ꓒꓽ ꓬꓰ-ꓢꓴ ꓬꓲ ꓚꓱꓹ ꓠꓬ ꓙꓲ-ꓠꓲ ꓠꓯꓸꓼ ꓗꓪ ꓔꓶ ꓔ ꓟ ꓪꓴ-ꓢ ꓟꓲꓽ ꓙꓬ ꓗꓪ ꓔꓶ ꓔ ꓟ ꓦꓲ ꓕꓯ ꓟ ꓠꓬ ꓮ ꓕꓯ ꓥ ꓡꓰ ꓗꓪ ꓙꓰ ꓟꓽ ꓓ꓿ ꓮ ꓕꓯ ꓥ ꓫꓬꓻ ꓚꓳ ꓗꓳꓸ ꓙꓰ ꓠꓬ ꓮ ꓡꓲ ꓥ ꓟꓲ ꓘꓶꓽ ꓟꓽ ꓓ ꓐꓰ ꓪꓴ-ꓢ ꓣꓳ ꓔꓯ ꓐꓯ ꓚꓱꓺ ꓗ ꓖꓶ ꓔ ꓡꓳ꓿ ꓖꓳ ꓡꓱ ꓠꓬꓲ ꓦꓲ ꓧꓪꓹ ꓐꓰ ꓐꓯ ꓕꓯ ꓦꓲ ꓟꓴꓽ ꓧꓪ ꓕꓯ ꓣꓳ ꓣꓳ ꓓꓵ ꓙ ꓕꓲ ꓣꓳ ꓣꓳ ꓕꓲ ꓣꓳ ꓬꓲ ꓚꓱꓹ ꓔꓯ ꓔꓴ ꓠꓬꓲ ꓡꓯꓽ ꓘꓳ ꓚꓵ ꓚꓵ ꓪꓽ ꓘꓴ ꓢꓲ ꓪꓴ-ꓢ ꓟꓲꓽ ꓙꓬ ꓗꓪ ꓜꓲꓻˍ ꓟ ꓔꓱꓹˍ ꓟ ꓚꓲ ꓛꓬ ꓐꓱ ꓶ ꓦꓲ ꓕꓴꓽ ꓗꓪ ꓕꓲ ꓠꓹ ꓟ ꓐꓱ ꓶ ꓫꓬꓼ ꓕꓱ ꓠ ꓗꓹ ꓡꓳ꓿ ꓖꓳ ꓡꓱ ꓐꓰ ꓟꓳꓻ ꓡꓰ ꓗꓷ ꓗꓸ ꓠꓯꓸ ꓪꓴ-ꓢ ꓟꓲꓽ ꓙꓬ ꓞꓳ ꓤ ꓟꓲꓽ ꓙꓬ ꓗꓪ ꓪꓵꓽ ꓘꓶꓽ ꓖꓶ ꓗꓸ ꓠꓯꓸ ꓠꓬ ꓮ ꓡꓲ ꓥ ꓟꓲ ꓗꓪ ꓟꓽ ꓓꓳ꓿ ꓖꓳ ꓡꓱ ꓠꓬꓲ ꓤ ꓠꓬꓲ ꓤ ꓐꓴꓳ꓾ ꓠꓬꓲꓸ ꓠꓬꓲ ꓢꓲ ꓒꓽ ꓬꓰ-ꓢꓴ ꓠꓯꓸꓼ ꓗꓪ ꓪꓴ-ꓢ ꓟꓲꓽ ꓙꓬ ꓞꓳ ꓤ ꓟꓲꓽ ꓙꓬ ꓗꓪ ꓙꓱꓽ ꓗ ꓔꓶ ꓔ ꓢꓴ ꓘꓶꓽ ꓫꓵꓽ ꓬꓲꓻ ꓔ ꓢꓴ ꓬꓲꓼ ꓤ ꓠꓬꓲ ꓤ ꓐꓴꓳ ꓥ ꓡꓳ꓿ ꓦꓲ ꓘꓴꓽ ꓐꓯˍ ꓟ ꓠꓬ ꓕꓲ ꓗ ꓕꓲ ꓧꓪꓹ ꓠꓬ ꓮꓽ ꓘꓶꓸ ꓢꓸ ꓫꓵꓽ ꓙꓳˍ ꓡꓳ꓿ ꓗꓪ ꓖꓶ ꓠꓲꓹ ꓫꓵˍ ꓫꓵꓽ ꓙꓳˍ ꓡꓳ꓿ ꓠꓲꓹ ꓟ ꓟꓽ ꓪꓽˍ ꓟ ꓬꓲ ꓫꓱꓹ ꓟꓽ ꓫꓱꓸ ꓡꓯꓽ ꓘꓳ ꓟ ꓞꓳ ꓤ ꓠꓬꓲꓽ ꓣꓳ ꓕꓱ ꓡꓱ ꓐꓰ ꓡꓳꓽ ꓔ ꓟ ꓑꓶꓸ ꓓꓴ ꓕꓲ ꓗ ꓕꓲ ꓧꓶꓸ ꓟ ꓠꓬ ꓓꓵꓽ ꓙꓽ ꓚꓱꓹ ꓟꓽ ꓫꓱꓸ ꓡꓯꓽ ꓘꓳ꓿ ꓕꓲ ꓗ ꓕꓲ ꓝꓲꓸ ꓟ ꓠꓬ ꓢꓸ ꓪ ꓟꓽ ꓫꓱꓸ ꓡꓯꓽ ꓘꓳ꓿ ꓕꓲ ꓗ ꓕꓲ ꓝꓲꓸ ꓟ ꓠꓬ ꓕꓱ ꓡꓱ ꓐꓰ ꓬꓲꓻ ꓫꓵꓽ ꓬꓲꓻ ꓙꓰ ꓟꓽ ꓫꓱꓸ ꓡꓯꓽ ꓘꓳ ꓟ ꓑꓶꓸ ꓓꓴ ꓮꓽ ꓘꓶꓸ ꓢꓸ ꓫꓵꓽˍ ꓟꓲ ꓦꓬꓼ ꓠꓬꓲ ꓓꓳ ꓡ ꓥꓳ꓿ ꓖꓳ ꓡꓱ ꓐꓯ ꓥ ꓟꓲ ꓣꓳ ꓕꓲ ꓤ ꓠꓹ ꓔ ꓟ ꓠꓬ ꓙꓵꓻ ꓠꓲꓹ ꓠꓯꓸꓼ ꓗꓪ ꓔꓶ ꓔ ꓟ ꓘꓶꓽ ꓫꓵꓽ ꓠꓯꓸꓼ ꓗꓪ ꓔꓶ ꓔ ꓟ ꓪꓴ-ꓢ ꓠꓯꓸꓼ ꓗꓪ ꓔꓶ ꓔ ꓟ ꓦꓲ ꓘꓴꓽ ꓥ ꓟ ꓑꓶꓸ ꓓꓴ ꓣꓳ ꓠꓲꓹ ꓡꓶꓽ ꓮ ꓡꓲ ꓠꓲꓹ ꓫꓵˍ ꓠꓬ ꓮ ꓡꓲ ꓬꓰ ꓟꓽ ꓓ꓿ ꓣꓳ ꓠꓲꓹ ꓟ ꓠꓯꓸꓼ ꓗꓪ ꓔꓶ ꓔ ꓟ ꓠꓱ ꓠꓲꓹ ꓦꓲ ꓘꓴꓽ ꓥ ꓟ ꓑꓶꓸ ꓓꓴ ꓠꓱ ꓠꓲꓹ ꓒꓬꓱꓽ ꓟꓬ ꓔꓯ ꓡꓳꓸ ꓢꓲ ꓠꓬꓲ ꓤ ꓫꓵ ꓪꓽ ꓘꓴ ꓢꓲ ꓠꓬꓲ ꓢꓲ ꓛꓬ ꓦꓲ ꓔꓯ ꓕꓶꓻ ꓞꓹ ꓠꓹ ꓟ ꓐꓰ ꓡꓰ ꓫꓬꓼ ꓕꓵꓼ ꓠ ꓗꓹ ꓡꓳ꓿ ꓖꓳ ꓡꓱ ꓬꓰ ꓠꓬ ꓣꓳ ꓛꓰꓽ ꓙꓳˍ ꓟ ꓦꓲ ꓘꓴꓽ ꓗꓹ ꓞꓹ ꓟ ꓦꓲ ꓘꓴꓽ ꓛꓱꓼ ꓡ ꓢꓲ ꓠꓬꓲ ꓕꓲ ꓠꓬꓲ ꓙꓳˍ ꓠꓬ ꓟꓴꓽ ꓗꓪ ꓗꓴꓷꓼ ꓗꓪ ꓞꓲ ꓬꓰ ꓥꓳ꓿ ꓬꓲꓼ ꓤ ꓠꓬꓲ ꓤ ꓐꓴ ꓮꓽ ꓙꓵ ꓢꓲ ꓢꓲ ꓒꓽ ꓠꓯꓸꓼ ꓗꓪ ꓕꓶꓻ ꓕꓶꓻ ꓞꓹ ꓡꓰ ꓐꓲ ꓐꓲ ꓞꓲ ꓞꓲ ꓡꓰ ꓬꓰ ꓐ ꓡ ꓢꓲ ꓠꓬꓲ ꓚꓳ ꓡꓳ ꓚꓳ ꓫꓱ ꓐꓴ ꓔꓯ ꓮ ꓟꓶ ꓞꓲ ꓟꓲ ꓠꓯ ꓕꓱ ꓟ ꓗꓪ ꓠꓬꓲ ꓟꓳꓻ ꓓꓴ ꓕꓲ ꓟ ꓒꓵꓽ ꓡ ꓠꓹ ꓐꓱ ꓶ ꓫꓬꓼ ꓕꓱ ꓙꓲ ꓡꓯ ꓢ ꓟꓳ꓿ꓟꓯꓼ ꓡꓯꓼ ꓒ ꓠꓴ ꓒ ꓕꓲ ꓗꓪ ꓦꓲ ꓔꓬ ꓟ ꓟꓯꓼ ꓡꓯꓼ ꓟ ꓕꓱ ꓕꓲ ꓣꓳ ꓠꓬ ꓪꓴ-ꓢ ꓡꓰ ꓝꓲ ꓔ ꓟ ꓥ ꓠꓬꓲ ꓕꓲ ꓤꓶꓻ ꓡꓱ ꓥ ꓟꓲ ꓠꓲ ꓠꓵ ꓡꓯ ꓘꓳ꓿ ꓪꓴ-ꓢ ꓡꓰ ꓪꓴ-ꓢ ꓡꓰ ꓙꓵꓻ ꓔ ꓟ ꓔꓯ ꓙꓵꓻ ꓔ ꓟ ꓔꓯ ꓞꓳ ꓤ ꓡꓰ ꓞꓳ ꓤ ꓡꓰ ꓗ ꓧꓹ ꓗꓷ ꓝꓲ ꓗ ꓧꓹ ꓗꓷ ꓝꓲ ꓢ ꓟ ꓔꓳ ꓤ ꓟꓲ ꓫꓬ ꓟ ꓔꓳ ꓤ ꓟꓲ ꓠꓲ ꓠꓵ ꓫꓵ ꓤ ꓙ ꓡꓯ ꓘꓳ ꓥꓯ꓿ ꓠꓴ ꓪꓽ ꓠꓬꓲ ꓣꓳ ꓠꓬ ꓕꓲ ꓧꓪꓽ ꓡꓰ ꓥ ꓠꓬꓲ ꓢꓯꓼ ꓐ ꓟ ꓔꓳ ꓜꓳꓽ ꓥ ꓟꓲ ꓠꓲ ꓠꓵ ꓫꓵ ꓤ ꓙ ꓗꓳ ꓡꓯ ꓘꓳ꓿ ꓕꓱ ꓡꓱ ꓬꓰ-ꓢꓴ ꓠꓬ ꓶꓼ ꓙꓳ ꓫꓵꓽ ꓙꓳ꓿ ꓪꓴ-ꓢ ꓡꓰ ꓪꓴ-ꓢ ꓡꓰ ꓙꓵꓻ ꓔ ꓟ ꓔꓯ ꓙꓵꓻ ꓔ ꓟ ꓔꓯ ꓞꓳ ꓤ ꓡꓰ ꓞꓳ ꓤ ꓡꓰ ꓗ ꓧꓹ ꓗꓷ ꓝꓲ ꓗ ꓧꓹ ꓗꓷ ꓝꓲ ꓢ ꓟ ꓔꓳ ꓜꓳꓽ ꓟꓲ ꓫꓬ ꓟ ꓔꓳ ꓜꓳꓽ ꓟꓲ ꓠꓲ ꓠꓵ ꓫꓵ ꓤ ꓙ ꓡꓯ ꓘꓳ ꓥꓯ꓿ ꓠꓴ ꓚꓳ ꓒꓯꓹ ꓤ ꓟꓶ ꓤ ꓕꓱ ꓕꓲ ꓣꓳ ꓠꓬ ꓣꓱꓽ ꓙ ꓠꓹ ꓟ ꓡꓯꓼ ꓙꓳ ꓡꓳ꓿ ꓢꓯꓼ ꓐ ꓟ ꓤ ꓟꓶ ꓤ ꓥ ꓠꓬꓲ ꓕꓲ ꓤꓶꓻ ꓡꓱ ꓥ ꓟꓲ ꓠꓬꓲ ꓙ ꓡꓯ ꓘꓳ꓿ ꓪꓴ-ꓢ ꓡꓰ ꓪꓴ-ꓢ ꓡꓰ ꓙꓵꓻ ꓔ ꓟ ꓔꓯ ꓙꓵꓻ ꓔ ꓟ ꓔꓯ ꓞꓳ ꓤ ꓡꓰ ꓢ ꓟꓽ ꓔꓳ ꓜꓳꓽˍ ꓟꓲ ꓫꓸ ꓟꓽ ꓔꓳ ꓜꓳꓽˍ ꓟꓲ ꓠꓲꓹ ꓠꓵ ꓫꓵꓽ ꓤ ꓙ ꓡꓯꓽ ꓘꓳ ꓥꓯ꓿ ꓠꓬꓲꓸ ꓠꓬꓲ ꓠꓬ ꓢꓲ ꓬꓰ ꓡꓰ ꓐꓰ ꓡꓳ ꓐꓬ ꓡꓳ꓿ ꓢ ꓐꓪ ꓕꓯ ꓡꓳ ꓐꓬ ꓟ ꓢꓯꓼ ꓗꓳ ꓬꓰ ꓟꓲ ꓠꓲꓹ ꓟ ꓕ ꓙꓬ ꓡꓰ ꓕꓲ ꓜꓲ ꓡꓰ ꓥ ꓟꓲ ꓠꓲꓹ ꓠꓵ ꓡꓯ ꓘꓳ꓿ ꓪꓴ-ꓢ ꓡꓰ ꓪꓴ-ꓢ ꓡꓰ ꓙꓵꓽ ꓔ ꓟ ꓔꓯ ꓙꓵꓽ ꓔ ꓟ ꓔꓯ ꓞꓳ ꓤ ꓡꓰ ꓞꓳ ꓤ ꓡꓰ ꓕ ꓧꓹ ꓗꓷ ꓞꓲ ꓕ ꓧꓹ ꓗꓷ ꓞꓲ ꓢ ꓟꓽ ꓔꓳ ꓜꓳꓽˍ ꓟꓲ ꓫꓸ ꓟꓽ ꓔꓳ ꓜꓳꓽˍ ꓟꓲ ꓠꓲꓹ ꓠꓵ ꓫꓵꓽ ꓤ ꓙ ꓡꓯ ꓘꓳ ꓥꓯ꓿ ꓝꓮꓲ ꓚ ꓢꓲ ꓠꓬꓲ ꓒꓳ-ꓡꓳ ꓬꓰ ꓟꓲ ꓡꓰ ꓟꓬꓱ ꓓꓳꓽ ꓙꓳ ꓢꓴ ꓐꓴ ꓙꓴ ꓔꓯ ꓐꓯ ꓟ ꓖꓶ ꓩꓴ ꓡ ꓥꓳ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓙ ꓐꓴ ꓟꓴ ꓣꓱꓽ ꓢꓲ ꓠꓬꓲ ꓕꓲ ꓜꓶꓻ ꓡꓱꓸꓼ ꓢꓯꓸ ꓔꓬ ꓢꓴ ꓡ ꓞꓳ ꓕꓲ ꓣꓳ ꓚꓱꓹ ꓔꓯ ꓚ ꓟꓸ ꓖꓶ ꓓꓴ ꓥꓳ꓿ ꓬꓲ ꓠꓬ ꓬꓲ ꓢꓯꓸ ꓔꓬ ꓟ ꓕꓲ ꓜꓶꓻ ꓡꓱꓸꓼ ꓗꓪ ꓙ ꓐꓴ ꓟꓴ ꓣꓱꓽ ꓢꓲ ꓠꓬꓲ ꓙ ꓦꓲ ꓘꓴꓽ ꓗꓪ ꓢꓯꓸ ꓔꓬ ꓢꓴ ꓡ ꓞꓳ ꓕꓲ ꓣꓳˍ ꓟꓲ ꓥ ꓡꓳ꓿ ꓬꓲ ꓠꓬ 71 ꓘꓳꓼ ꓙꓳ ꓢꓴ ꓡ ꓞꓳ ꓕꓲ ꓣꓳˍ ꓟꓲ ꓥ ꓡꓳ꓿ ꓬꓲ ꓠꓬ ꓙ ꓦꓲ ꓘꓴꓽ ꓗꓪ ꓔꓬ ꓢꓲ ꓠꓬꓲ ꓜꓻ ꓜꓽˍ ꓟ ꓐꓰ ꓬꓲꓻ ꓙꓬ ꓓꓳꓻˍ ꓟ ꓟꓲꓽ ꓬꓰˍ ꓟ ꓔꓯ ꓥ ꓟꓲ ꓕꓱ ꓙ ꓦꓲ ꓘꓴꓽ ꓗꓪ ꓔꓬ ꓢꓲ ꓠꓬꓲ ꓟꓲꓽ ꓬꓰ ꓢꓴ ꓕꓲ ꓣꓳˍ ꓟꓲ ꓥ ꓡꓳ꓿ ꓕꓳ ꓶ ꓐꓳ ꓕꓳ ꓶ ꓢꓳ ꓕꓱ ꓡꓱ ꓫꓵꓽ ꓟꓲꓽ ꓔꓯ ꓮꓽ ꓟꓬꓹ ꓛꓲ ꓬꓰ ꓗꓷ ꓢꓴ ꓕꓲ ꓣꓳˍ ꓟꓲ ꓥ ꓡꓳ꓿ ꓕꓱ ꓙꓽ ꓦꓲ ꓠꓬ ꓬꓲ ꓔꓯ ꓢꓯꓸ ꓦ ꓓ ꓠꓹ ꓟ ꓐꓬꓱꓽ ꓬꓲꓻ ꓙˍ ꓟ ꓟꓲ ꓥ ꓡꓳ꓿ ꓕꓱ ꓙꓽ ꓦꓲ ꓠꓬ ꓬꓲ ꓔꓯ ꓢꓯꓸ ꓔꓬ ꓝꓲˍ ꓟ ꓟꓲ ꓥ ꓡꓳ꓿ ꓬꓲ ꓠꓬ ꓮ ꓡꓲ ꓟ ꓥ ꓡ ꓝꓮꓲ ꓬꓲ ꓠꓬ ꓮꓸ ꓫꓵ ꓑꓶꓸ ꓓꓴ ꓕꓱ ꓡꓱ ꓐꓰ ꓒꓬꓱꓼ ꓡ ꓡ ꓢꓯꓸ ꓔꓬ ꓗꓷˍ ꓡ ꓐꓯˍ ꓟ ꓔꓯ ꓮꓽ ꓘꓶꓸ ꓛꓲ ꓓꓴꓽ ꓙꓽ ꓟꓶ ꓓꓴ ꓙꓳˍ ꓟ ꓟꓲ ꓥ ꓡꓳ꓿ ꓬꓲ ꓚꓱꓹ ꓔꓯ ꓣꓳ ꓡꓳꓸ ꓠꓬꓲ ꓓꓴ ꓬꓲ ꓡꓯ꓿ ꓬꓲ ꓠꓬ USA ꓗꓴꓷꓼ ꓗꓪ ꓔꓬ ꓢꓴ ꓕꓲ ꓣꓳ ꓥ ꓢꓲ ꓠꓬꓲ ꓬꓲ ꓟꓲ ꓠꓬ ꓒꓳ-ꓡꓳ ꓟꓲ ꓔ ꓢꓴ ꓕꓲ ꓣꓳˍ ꓟꓲ ꓥ ꓡꓳ꓿ ꓬꓲ ꓡꓰ ꓐꓯ ꓟꓸ ꓖꓶ ꓡ ꓟ ꓠꓬ ꓬꓲ ꓟꓲ ꓠꓬ ꓒꓳ ꓣꓲ-ꓛꓬ ꓮ-ꓡꓯ-ꓢꓯꓸ-ꓓ ꓟꓲ ꓔ ꓢꓴˍ ꓟꓲ ꓥ ꓡꓳ꓿ ꓬꓲ ꓠꓬ ꓙ ꓐꓴ ꓟꓴ ꓣꓱꓽ ꓢꓲ ꓠꓬꓲ ꓢꓯꓸ ꓔꓬ ꓢꓴ ꓡ ꓞꓳ ꓕꓲ ꓣꓳ ꓥ ꓟ ꓚꓱꓹ ꓔꓯ ꓐꓯ ꓟꓸ ꓖꓶ ꓡ ꓟ ꓟꓲ ꓥ ꓡꓳ꓿ ꓳ ꓠꓬ ꓬꓲ 16 ꓘꓳ ꓙꓳˍ ꓟ ꓙꓵꓹ ꓕꓯ ꓬꓲ ꓪꓽ ꓦꓲ ꓑ ꓕꓲ ꓗꓪ ꓠꓱꓸ ꓐꓯꓼ ꓢꓴ ꓚꓳ ꓒꓯꓹ ꓐꓴˍ ꓐꓰ ꓕꓲ ꓪꓺꓼ ꓔꓶ ꓚꓳ ꓔꓬ ꓟ ꓙꓵꓹ ꓕꓯ ꓬꓲ ꓠꓯꓸꓼ ꓗꓪ ꓠꓻ ꓫꓵꓽ ꓙꓳ ꓡ ꓟ ꓔꓯ ꓬꓲ ꓢꓷꓸ ꓡꓰˍ ꓟ ꓟꓲ ꓥ ꓡꓳ꓿ ꓖꓳ ꓗꓸ ꓠꓯꓸ ꓬꓲ ꓠꓬ ꓠꓻ ꓓꓴ ꓒꓬꓽ ꓓꓴ ꓔꓳꓹ ꓜꓳꓽ ꓡ ꓟ ꓪꓴꓸ ꓠꓬꓲ ꓬꓲ ꓟꓹ ꓟ ꓔꓯ ꓐꓯ ꓟꓸ ꓖꓶ ꓗꓷ ꓟ ꓟꓲ ꓥ ꓡꓳ꓿ ꓬꓲ ꓟꓹ ꓟ ꓡꓰ ꓬꓲ ꓔꓯ ꓡꓳꓸ ꓠꓬꓲ ꓢꓲ ꓪꓴ-ꓢꓺꓳ ꓥꓪ ꓤ ꓠꓱ ꓔꓯ ꓚꓱꓹ ꓙ ꓡꓰ ꓐꓰ ꓐꓯ ꓗꓷ ꓟ ꓟꓲ ꓥ ꓡꓳ꓿ ꓖꓳ ꓗꓸ ꓠꓯꓸ ꓬꓲ ꓔꓯ ꓠꓻ ꓫꓬꓹ ꓠꓹ ꓟ ꓐꓱ ꓠꓯ ꓞꓲ ꓦꓲ ꓗꓪ ꓙꓰ ꓗꓷ ꓟ ꓟꓲ ꓥ ꓡꓳ꓿ ꓬꓲ ꓠꓯ ꓞꓲ ꓦꓲ ꓗꓪ ꓙꓰ ꓗꓷ ꓟ ꓙꓵꓹ ꓕꓯ ꓠꓱꓸ ꓐꓯꓼ ꓤ ꓠꓱ ꓮꓽ ꓟꓬꓹ ꓥ ꓟꓲ ꓬꓲ ꓠꓻ ꓔꓬ ꓟ ꓠꓻ ꓫꓵꓽ ꓠꓻ ꓔꓬ ꓟ ꓔꓯ ꓤ ꓠꓱ ꓤ ꓮꓽ ꓟꓬꓹ ꓔꓯ ꓡꓳꓸ ꓟꓳꓻ ꓪˍ ꓟ ꓟꓲ ꓥ ꓡꓳ ꓐꓰ ꓬꓲ ꓡꓰ ꓐꓯ ꓔ ꓟ ꓟꓲ ꓥ ꓡꓳ꓿ ꓕꓱ ꓠꓻ ꓫꓵꓽ ꓟꓲ ꓠꓬ ꓑꓳ-ꓡꓲ-ꓬꓳ ꓠꓻ ꓫꓵꓽˍ ꓟꓲ ꓥ ꓡꓳ꓿ ꓬꓲ ꓡꓰ ꓐꓯ ꓟꓸ ꓖꓶ ꓡ ꓟ ꓠꓬ ꓠꓯ ꓞꓲ ꓦꓲ ꓗꓪ ꓤ ꓠꓱ ꓤ ꓮꓽ ꓟꓬꓹ ꓠꓬ ꓠꓻ ꓔꓬ ꓟ ꓟꓲ ꓥ ꓡꓳ꓿ ꓳ ꓡꓲ ꓪꓴ-ꓢ ꓔꓯ ꓫꓸ ꓕꓱ ꓗꓷ ꓟ ꓠꓬ ꓪꓴ-ꓢꓺꓳ ꓮꓸ ꓫꓵ ꓑꓶꓸ ꓓꓴ ꓤ ꓠꓱ ꓤ ꓐꓴ ꓕꓱ ꓟꓬ ꓫꓵꓽ ꓠꓻ ꓔꓬ ꓡ ꓝꓮꓲ ꓥꓪ ꓔꓯ ꓥ ꓟꓲ ꓮꓸ ꓫꓵ ꓑꓶꓸ ꓓꓴ ꓠꓻ ꓫꓵꓽ ꓔꓯ ꓠꓻ ꓝꓲˍ ꓡ ꓐꓰ ꓬꓲ ꓡꓰ ꓪꓴ-ꓢ ꓔꓯ ꓐꓯ ꓗꓷꓳ ꓐꓰ ꓐꓯ ꓟꓸ ꓖꓶ ꓗꓷ ꓟ ꓟꓲ ꓥ ꓡꓳ꓿ ꓑꓳ-ꓡꓲ-ꓬꓳ ꓠꓻ ꓫꓵꓽ ꓠꓬ ꓞꓲꓼ ꓣꓳˍ ꓟ ꓤ ꓠꓱ ꓤ ꓐꓴ ꓮꓽ ꓟꓬꓹ ꓠꓻˍ ꓟ ꓠꓻ ꓫꓵꓽ ꓕꓲ ꓫꓵꓽˍ ꓟꓲ ꓥ ꓡꓳ꓿ ꓠꓻ ꓫꓵꓽ ꓠꓻ ꓢꓴ ꓐꓴ ꓠꓬ ꓧꓪꓽ ꓗꓳ ꓓꓱꓽ ꓮꓽ ꓙꓵ ꓡꓴ ꓟꓽ ꓘꓴ ꓐꓬ ꓡꓰˍ ꓟ ꓟꓲ ꓥ ꓡꓳ꓿ ꓝꓮꓲ ꓧꓪꓽ ꓗꓳ ꓓꓱꓽ ꓠꓬ ꓠꓻ ꓓꓴ ꓮꓽ ꓟꓬꓹ ꓛꓲ ꓔꓳꓹ ꓜꓳꓽ ꓡ ꓟ ꓟꓲ ꓥ ꓡꓳ꓿ ꓑꓳꓸ ꓥ ꓟꓲ ꓠꓻ ꓫꓵꓽ ꓑꓶꓸ ꓓꓴ ꓬꓲ ꓚꓲꓸ ꓛꓬ ꓔꓴ ꓟꓽ ꓘꓴ ꓡꓴ ꓟꓽ ꓘꓴ ꓗꓷ ꓡꓰꓳ ꓐꓰ ꓐꓯ ꓟꓸ ꓖꓶ ꓡ ꓟ ꓟꓲ ꓥ ꓡꓳ꓿ ꓝꓮꓲ ꓑꓳꓸ ꓠꓬ ꓠꓯꓸ ꓠꓯꓸ ꓟꓶꓽ ꓕꓯ ꓡꓰ ꓡ ꓟ ꓙꓵꓹ ꓕꓯ ꓬꓲ ꓡꓯꓼ ꓒꓯꓹ ꓐꓰ ꓬꓲ ꓡꓯꓼ ꓠꓬꓲ ꓠꓬ ꓡꓴ ꓟꓽ ꓠ ꓗꓷ ꓡꓰꓳ ꓐꓰ ꓐꓯ ꓔ ꓟ ꓟꓲ ꓥ ꓡꓳ꓿ ꓠꓯ ꓞꓲ ꓦꓲ ꓗꓪ ꓕꓲ ꓫꓵꓽ ꓠꓽ ꓟꓶ ꓫꓵꓻ ꓡꓰˍ ꓟ ꓙꓵꓹ ꓕꓯ ꓥ ꓟꓲ ꓬꓲ ꓧꓪꓽ ꓗꓳ ꓓꓱꓽ ꓠꓬ ꓡꓴ ꓟꓽ ꓠ ꓝꓮꓲ ꓬꓲ ꓛꓲ ꓙꓴꓽ ꓡꓰ ꓙꓴꓽ ꓠꓬ ꓟꓲꓽ ꓟꓽ ꓬꓰ ꓗꓷ ꓡꓰꓳ ꓐꓰ ꓐꓯ ꓔ ꓟ ꓟꓲ ꓥ ꓡꓳ꓿ ꓕꓱ ꓡꓱ ꓐꓰ ꓬꓲ ꓠꓬ ꓢꓯꓸ ꓦ ꓟꓽ ꓓ ꓗꓷ ꓡꓰꓳ ꓐꓰ ꓐꓯ ꓟꓸ ꓖꓶ ꓔ ꓟ ꓟꓲ ꓥ ꓡꓳ꓿ ꓑꓳꓸ ꓧꓪꓽ ꓗꓳ ꓓꓱꓽ ꓗꓪ ꓛꓲ ꓙꓴꓽ ꓡꓯꓼ ꓙꓴꓽ ꓮꓽ ꓙꓵ ꓠꓬ ꓟꓲꓽ ꓟꓽ ꓬꓰ ꓗꓷ ꓡꓰꓳ꓿ ꓬꓲ ꓢꓯꓸ ꓦ ꓟ ꓐꓴ ꓟꓴ ꓥ ꓟꓲ ꓟꓲꓽ ꓟꓽ ꓬꓰ ꓗꓷ ꓡꓰˍ ꓟ ꓪꓴꓸ ꓠꓬꓲ ꓢꓯꓸ ꓦ ꓟꓽ ꓓ ꓗꓷ ꓡꓰꓳ ꓐꓰ ꓐꓯ ꓔ ꓡꓳ꓿ ꓠꓯ ꓞꓲ ꓟꓸ ꓒ ꓐꓴ ꓥ ꓟꓲ ꓮ ꓡꓲ ꓐꓰ ꓬꓰ ꓟꓽ ꓐ ꓡ ꓟ ꓪꓴꓸ ꓠꓬꓲ ꓬꓲ ꓔꓯ ꓢꓯꓸ ꓦ ꓓ ꓠꓹ ꓟ ꓐꓱ ꓬꓲ ꓧꓪꓽ ꓗꓳ ꓓꓱꓽ ꓔꓯ ꓙ ꓦꓲ ꓘꓴꓽ ꓗꓪ ꓗꓷ ꓢꓲ ꓠꓬꓲ ꓢꓯꓸ ꓦ ꓠꓹ ꓟ ꓐꓱ ꓙ ꓐꓴ ꓟꓴ ꓣꓱꓽ ꓢꓲ ꓠꓬꓲ ꓢꓯꓸ ꓦ ꓓ ꓠꓹ ꓟ ꓐꓱ ꓬꓲꓻ ꓙ ꓗꓷꓳ ꓐꓰ ꓐꓯ ꓗꓷ ꓟ ꓟꓲ ꓥ ꓡꓳ꓿ ꓕꓱ ꓙ ꓠꓬ ꓬꓲ ꓔꓯ ꓢꓯꓸ ꓔꓬ ꓠꓹ ꓟ ꓐꓱ ꓢꓯꓸ ꓦ ꓓ ꓠꓹ ꓟ ꓐꓱ ꓬꓲꓻ ꓙˍ ꓟ ꓟꓲ ꓥ ꓡꓳ꓿ ꓑꓳꓸ ꓠꓬ ꓤ ꓠꓱ ꓤ ꓕꓲ ꓣꓳ ꓥ ꓟ ꓪꓴꓸ ꓠꓬꓲ ꓡꓳ ꓖꓪ ꓔꓶꓸ ꓖꓪ ꓡꓳ ꓖꓪ ꓢꓴ ꓔꓶ ꓚꓳ ꓢꓴ ꓤ ꓠꓱ ꓠꓴ ꓤ ꓕꓲ ꓣꓳ ꓥ ꓟꓲ ꓠꓻ ꓫꓵꓽ ꓑꓶꓸ ꓓꓴ ꓙꓽ ꓦꓲ ꓗꓪ ꓢꓳ ꓕꓲ ꓗꓷ ꓟ ꓙꓽ ꓦꓲ ꓘꓴꓽ ꓗꓪ ꓡꓳꓽ ꓔ ꓢꓴ ꓤ ꓠꓱ ꓤ ꓕꓲ ꓣꓳ ꓗꓷ ꓡꓰꓳ ꓐꓰ ꓐꓯ ꓟꓸ ꓖꓶ ꓔ ꓟ ꓟꓲꓽ ꓥ ꓡꓳ꓿ ꓕꓱ ꓙꓽ ꓦꓲ ꓘꓴꓽ ꓗꓪ ꓔꓬ ꓟ ꓠꓬ ꓬꓲ ꓔꓯ ꓢꓯꓸ ꓔꓬ ꓝꓲˍ ꓟ ꓟꓲꓽ ꓥ ꓡꓳ꓿ ꓡ ꓞꓳ ꓮꓽ ꓟꓬꓹ ꓠꓬ ꓑꓳ ꓔꓯ ꓙ ꓐꓴ ꓟꓴ ꓟꓽ ꓣꓱꓽ ꓢꓯꓼ ꓦ ꓓꓻ ꓡꓳ ꓐꓯˍ ꓟ ꓔꓯ ꓟꓽ ꓙꓲˍ ꓟ ꓟꓲꓽ ꓥ ꓡꓳ꓿ ꓕꓲ ꓠꓬꓲ ꓙꓳˍ ꓕꓯ ꓬꓲ ꓙ ꓔꓳꓹ ꓙ ꓢꓴ ꓕꓲ ꓣꓳ ꓡꓰ ꓬꓲ ꓔꓯ ꓢꓯꓼ ꓖꓶˍ ꓟ ꓠꓬ ꓙ ꓟꓽ ꓣꓱꓽ ꓣꓱꓽ ꓢ ꓟꓲ ꓠꓲ ꓬꓲ ꓚꓲ ꓛꓬ ꓢꓯꓼ ꓦ ꓠꓹ ꓟ ꓐꓱ ꓶ ꓢꓯꓼ ꓖꓶ ꓗꓷ ꓟ ꓟꓲꓽ ꓥ ꓡꓳ꓿ ꓖꓳ ꓗꓸ ꓠꓯ ꓬꓲ ꓔꓯ ꓮꓸ ꓠꓽ ꓜꓽ ꓜꓽ ꓕꓲ ꓟ ꓡꓯꓼ ꓫꓴ ꓖꓶ ꓗꓷ ꓟ ꓟꓲꓽ ꓥ ꓡꓳ ꓐꓰ ꓐꓯ ꓗꓷ ꓟ ꓟꓲꓽ ꓥ ꓡꓳ꓿ ꓖꓳ ꓗꓸ ꓠꓯ ꓬꓲ ꓠꓬ ꓢꓯꓼ ꓕꓴ ꓢꓲ ꓠꓬꓲ ꓙ ꓟꓽ ꓐ ꓐ ꓙ ꓬꓲ ꓐꓽ ꓢꓲ ꓗꓪ ꓢꓯꓼ ꓦ ꓟ ꓔꓯ ꓥ ꓟꓲ ꓢꓯꓼ ꓦ ꓢꓳ ꓗꓷꓳ ꓐꓰ ꓐꓯ ꓗꓷ ꓟ ꓟꓲꓽ ꓥ ꓡꓳ꓿ ꓕꓱ ꓡꓱ ꓐꓰ ꓬꓲ ꓠꓬ ꓕꓲ ꓠꓬꓲ ꓡꓰ ꓕꓲ ꓠꓬꓲ ꓢꓯꓼ ꓕꓴ ꓗꓷ ꓟ ꓪꓴꓸ ꓠꓬꓲ ꓙ ꓟꓽ ꓐ ꓐ ꓢꓯꓼ ꓦ ꓓꓻ ꓡꓰꓳ ꓐꓰ ꓐꓯ ꓔ ꓟ ꓟꓲꓽ ꓥ ꓡꓳ꓿ ꓬꓲ ꓡꓰ ꓐꓯ ꓔ ꓟ ꓠꓬ ꓙ ꓟꓽ ꓐ ꓐ ꓢ ꓟꓲ ꓠꓲ ꓢꓯꓼ ꓦ ꓓꓻ ꓡꓰˍ ꓟ ꓕꓲ ꓠꓬꓲ ꓗꓪ ꓥꓪ ꓙ ꓜꓲꓼˍ ꓡꓳ ꓐꓰ ꓐꓯ ꓔ ꓟ ꓟꓲꓽ ꓥ ꓡꓳ꓿ ꓖꓳ ꓗꓸ ꓠꓯ ꓬꓲ ꓠꓬ ꓬꓲ ꓚꓲ ꓛꓬ ꓢꓯꓼ ꓦ ꓙ ꓔꓯ ꓑꓲ ꓢꓲ ꓠꓬꓲ ꓢꓯꓼ ꓦ ꓗꓷꓳ ꓐꓰ ꓐꓯ ꓔ ꓡꓳ꓿ ꓕꓱ ꓡꓱ ꓐꓰ ꓬꓲ ꓠꓬ ꓠꓬꓹ ꓖꓴ ꓗꓪ ꓠꓬꓹ ꓢꓲ ꓠꓬꓲ ꓬꓲ ꓔꓶ ꓮꓽ ꓟꓬꓹ ꓗꓪ ꓗꓹ ꓚꓳ ꓗꓷꓳ ꓐꓰ ꓐꓯ ꓔ ꓟ ꓟꓲꓽ ꓥ ꓡꓳ꓿ ꓬꓲ ꓠꓬ ꓙꓱꓽ ꓦꓲ ꓔꓯ ꓥ ꓟꓲ ꓮꓽ ꓟꓬꓹ ꓧꓪꓹ ꓜꓶꓽ ꓗꓷꓳ ꓐꓰ ꓐꓯ ꓔ ꓟ ꓟꓲꓽ ꓥ ꓡꓳ꓿ ꓮ-ꓟꓷ-ꓣꓲ-ꓗ ꓗꓴꓷꓼ ꓗꓪ ꓐꓰ ꓟꓯ-ꓢꓲ-ꓗꓳ ꓗꓴꓷꓼ ꓗꓪ ꓥ ꓟꓲ ꓙꓰ ꓢꓲ ꓠꓬꓲ ꓗꓹ ꓚꓳ ꓗꓷꓳ ꓐꓰ ꓐꓯ ꓔ ꓡꓳ꓿ ꓕꓱ ꓡꓱ ꓐꓰ ꓬꓲ ꓠꓬ ꓟꓯ-ꓢꓲ-ꓗꓳ ꓗꓪ ꓙꓰˍ ꓟ ꓙꓵꓹ ꓕꓯ ꓬꓲ ꓙ ꓦ ꓕꓴꓽ ꓔꓯ ꓬꓲ ꓐꓰ ꓕꓲ ꓪꓺꓼ ꓔꓯꓹ ꓗꓷꓳ ꓐꓯ ꓗꓷ ꓟ ꓟꓲꓽ ꓥ ꓡꓳ꓿ ꓢꓯꓼ ꓦ ꓙ ꓟꓽ ꓐ ꓐ ꓢꓯꓼ ꓦ ꓓꓻ ꓡꓰꓳ ꓐꓰ ꓐꓯ ꓟꓸ ꓖꓶ ꓔ ꓟ ꓟꓲꓽ ꓥ ꓡꓳ꓿ ꓖꓳ ꓡꓱ ꓥ ꓟꓲ ꓟꓶꓼ ꓘꓶꓼ ꓙꓵꓹ ꓕꓯ ꓬꓲ ꓠꓬ ꓢꓯꓼ ꓦ ꓙ ꓘꓴꓽ ꓗꓪ ꓔꓬ ꓗꓷꓳ ꓐꓰ ꓐꓯ ꓗꓷ ꓟ ꓟꓲꓽ ꓥ ꓡꓳ꓿ ꓖꓳ ꓟ ꓡꓰ ꓟꓽ ꓞꓲ ꓬꓲ ꓠꓬ ꓬꓴ-ꓠꓲ-ꓪꓴ-ꓢꓲ-ꓔꓲ ꓢꓷꓸ ꓠꓲꓹ ꓢꓳ ꓦꓲ ꓠꓬꓲꓽ ꓦꓲ ꓗꓪ ꓐꓰ ꓬꓲ ꓠꓬ ꓢꓷꓸ ꓠꓲꓹ ꓙꓳ ꓪꓴꓸ ꓛꓴꓽ ꓠꓬꓲ ꓟ ꓔꓯ ꓥ ꓟꓲ ꓘꓳ ꓣꓴ ꓗꓷꓳ ꓐꓰ ꓐꓯ ꓔ ꓟ ꓟꓲꓽ ꓥ ꓡꓳ꓿ ꓬꓲ ꓠꓬ ꓟꓲ ꓠꓯ ꓢꓷꓸ ꓠꓲꓹ ꓕꓳ ꓶ ꓔꓯ ꓢꓪꓸ ꓟ ꓙꓵꓹ ꓕꓯ ꓥ ꓟꓲ ꓙ ꓔꓯ ꓑꓲ ꓔ ꓢꓲ ꓠꓬꓲ ꓠꓬꓹ ꓖꓴ ꓗꓪ ꓠꓬꓹ ꓢꓲ ꓠꓬꓲ ꓢꓳ ꓣꓴ ꓗꓷꓳ ꓐꓰ ꓐꓯ ꓔ ꓟ ꓟꓲꓽ ꓥ ꓡꓳ꓿ ꓑꓳ-ꓡꓲ ꓐꓯ ꓔ ꓟ ꓠꓬ ꓥꓪ ꓠꓬ ꓙ ꓣꓱꓽ ꓢꓲ ꓠꓬꓲ ꓕꓳ ꓶ ꓢꓳ ꓗꓷ ꓥ ꓟꓲ ꓬꓲ ꓪꓽ ꓡꓰ ꓥꓪ ꓔꓯ ꓟꓬꓹ ꓛꓲ ꓬꓲ ꓙ ꓗꓷꓳ ꓐꓰ ꓐꓯ ꓔ ꓟ ꓟꓲꓽ ꓥ ꓡꓳ꓿ ꓝꓮꓲ ꓬꓲ ꓠꓬ ꓫꓵꓽ ꓫꓬꓹ ꓒ ꓓꓽ ꓕꓲ ꓣꓳ ꓒꓬꓱꓼ ꓡ ꓗꓪ ꓛꓲ ꓢꓯꓼ ꓕꓴ ꓗꓷꓳ ꓐꓰ ꓐꓯ ꓔ ꓡꓳ꓿ ꓬꓲ ꓠꓬ ꓫꓵꓽ ꓫꓬꓹ ꓔꓶꓸ ꓗꓪ ꓙꓰ ꓢꓲ ꓠꓬꓲ ꓫꓵꓽ ꓪꓴꓻ ꓔꓯ ꓧꓪꓸ ꓡꓰ ꓗꓪ ꓛꓲ ꓫꓵꓽ ꓪꓴꓻ ꓮꓽ ꓟꓬꓹ ꓔꓯ ꓥ ꓟꓲ ꓫꓬꓹ ꓖꓶ ꓗꓷꓳ ꓐꓰ ꓐꓯ ꓔ ꓟ ꓟꓲꓽ ꓥ ꓡꓳ꓿ ꓬꓲ ꓠꓬ ꓮꓽ ꓘꓶꓸ ꓛꓲ ꓓꓻˍ ꓟ ꓫꓵꓽ ꓪꓴꓻ ꓫꓬꓹ ꓒ ꓕꓲ ꓪꓽˍ ꓟꓲ ꓥ ꓡꓳ꓿ ꓬꓲ ꓠꓬ ꓫꓵꓽ ꓪꓴꓻ ꓫꓬꓹ ꓔ ꓟ ꓔꓯ ꓠꓬ 30 ꓘꓳꓼ ꓟꓲꓽ ꓬꓰ ꓗꓷ ꓢꓴ ꓕꓲ ꓣꓳ ꓥ ꓡꓳ ꓐꓰ ꓐꓯ ꓟꓸ ꓖꓶ ꓔ ꓟ ꓟꓲꓽ ꓥ ꓡꓳ꓿ ꓬꓲ ꓠꓬ ꓕꓲ ꓠꓬꓲ ꓕꓲ ꓠꓬꓲ ꓫꓵꓽ ꓪꓴꓻ ꓮꓽ ꓟꓬꓹ ꓛꓲ ꓔꓳꓹ ꓜꓳꓽ ꓡ ꓟ ꓠꓬ ꓬꓲ ꓞꓲꓼ ꓣꓳˍ ꓟ ꓙꓵꓹ ꓕꓯ ꓑꓳ-ꓡꓲ-ꓳ ꓠꓻ ꓫꓵꓽ ꓙꓳ ꓡ ꓟ ꓕꓲ ꓠꓬꓲ ꓗꓪ ꓐꓰ ꓥ ꓡꓳ ꓐꓰ ꓐꓯ ꓔ ꓡꓳ꓿ ꓖꓳ ꓡꓱ ꓥ ꓟꓲ ꓬꓲ ꓠꓬ ꓫꓵꓽ ꓪꓴꓻ ꓮꓽ ꓟꓬꓹ ꓛꓲ ꓔꓳꓹ ꓜꓳꓽ ꓡ ꓥ ꓟꓲ ꓬꓲ ꓠꓬ ꓟꓽ ꓠꓽ ꓠꓽ ꓕꓲ ꓠꓬꓲ ꓕꓲ ꓠꓬꓲ ꓮꓽ ꓘꓶꓸ ꓛꓲ ꓢꓯꓼ ꓕꓴ ꓢꓲ ꓠꓬꓲ ꓠꓯꓼ ꓠꓯꓼ ꓔꓴ ꓢꓲ ꓠꓬꓲ ꓬꓲ ꓠꓬ ꓗꓹ ꓛꓲ ꓛꓲ ꓡꓰ ꓕꓲ ꓠꓬꓲ ꓡꓱꓸꓼ ꓔꓯ ꓟꓲꓽ ꓬꓰ ꓗꓷ ꓟ ꓟꓲꓽ ꓥ ꓡꓳ ꓐꓰ ꓐꓯ ꓔ ꓡꓳ꓿ ꓬꓲ ꓡꓰ ꓐꓯ ꓟꓸ ꓖꓶ ꓡ ꓟ ꓠꓬ ꓥꓪ ꓠꓬ ꓠꓱꓸ ꓐꓯ ꓢꓴˍ ꓐꓰ ꓕꓲ ꓡꓬ ꓥꓴ ꓐꓰ ꓐꓯ ꓔ ꓟ ꓟꓲꓽ ꓥ ꓡꓳ꓿ ꓬꓲ ꓠꓬ ꓠꓯ ꓠꓯ ꓢꓲ ꓫꓵꓻ ꓔꓴ ꓢꓲ ꓠꓬꓲ ꓗꓷ ꓛꓲ ꓔꓴ ꓒꓴ ꓟꓬ ꓞꓲꓽ ꓢꓲ ꓠꓬꓲ ꓬꓲ ꓟꓲꓽ ꓔꓯ ꓙꓰ ꓗ ꓟ ꓟꓲꓽ ꓥ ꓡꓳ ꓐꓰ ꓐꓯ ꓔ ꓡꓳ꓿ ꓝꓮꓲ ꓬꓲ ꓠꓬ ꓬꓲ ꓚꓲ ꓛꓬ ꓚꓱꓹ ꓔꓯ ꓕꓳ ꓶ ꓥ ꓟꓲ ꓐꓳ ꓗ ꓟ ꓟꓲꓽ ꓥ ꓡꓳ ꓐꓰ ꓐꓯ ꓟꓸ ꓖꓶ ꓔ ꓟ ꓟꓲꓽ ꓥ ꓡꓳ꓿ ꓬꓲ ꓚꓲ ꓛꓬ ꓚꓱꓹ ꓔꓯ ꓕꓳ ꓶ ꓐꓳ ꓗ ꓟ ꓠꓬ ꓥꓪ ꓘꓳꓼ ꓟꓶ ꓫꓵꓻ ꓡꓰ ꓕꓯ ꓢꓲ ꓠꓬꓲ ꓐꓳ ꓓꓳ ꓡꓰ ꓟ ꓟꓲꓽ ꓥ ꓡꓳ ꓐꓰ ꓐꓯ ꓗ ꓟ ꓟꓲꓽ ꓥ ꓡꓳ꓿ ꓝꓮꓲ ꓬꓲ ꓠꓬ ꓬꓲ ꓗꓷ ꓛꓲ ꓔꓯ ꓣꓱꓽ ꓢꓲ ꓠꓬꓲ ꓗꓳ ꓟꓬꓱ ꓓꓻ ꓔꓯ ꓥ ꓟꓲ ꓢꓲ ꓗꓸ ꓣꓱꓽ ꓢꓲ ꓠꓬꓲ ꓕꓳ ꓗ ꓟ ꓥ ꓡꓳ ꓐꓰ ꓑꓳꓸ-ꓡꓲ ꓐꓯ ꓟꓸ ꓖꓶ ꓔ ꓟ ꓟꓲꓽ ꓥ ꓡꓳ꓿ ꓙ ꓐꓴ ꓟꓴ ꓠꓬ ꓬꓲ ꓐꓱ ꓶ ꓙꓲ ꓖꓴ ꓮꓽ ꓘꓶꓸ ꓛꓲ ꓙꓳˍ ꓡꓳ ꓐꓰ ꓐꓯ ꓔ ꓟ ꓟꓲꓽ ꓥ ꓡꓳ꓿ ꓑꓳꓸ ꓠꓬ ꓑꓳ-ꓡꓲ-ꓬꓴ-ꓠ-ꓫꓵꓽ ꓑꓶꓸ ꓓꓴ ꓢꓯꓼ ꓦ ꓠꓹ ꓟ ꓐꓱ ꓶ ꓫꓸ ꓡꓰˍ ꓥ ꓟꓲ ꓙ ꓣꓱꓽ ꓢꓲ ꓠꓬꓲ ꓢꓯꓼ ꓦ ꓢꓴ ꓕꓲ ꓣꓳ ꓥ ꓟꓲ ꓬꓲ ꓠꓬ ꓮꓽ ꓘꓶꓸ ꓛꓲ ꓟꓲ ꓓꓳꓽ ꓙꓳ ꓢꓴ ꓕꓲ ꓣꓳ ꓒꓬꓱꓼ ꓡ ꓟ ꓟꓲꓽ ꓥ ꓡꓳ꓿ ꓬꓲ ꓢꓯꓼ ꓦ ꓙ ꓠꓬ ꓮꓸ ꓔꓳꓸ ꓖꓴ ꓡꓰˍ ꓥ ꓟꓲ ꓐꓯ-ꓕꓲ-ꓣꓲ ꓐꓽˍ ꓟ ꓥ ꓡꓳ ꓐꓰ ꓐꓯ ꓔ ꓟ ꓟꓲꓽ ꓥ ꓡꓳ꓿ ꓢꓯꓼ ꓦ ꓙ ꓔꓯ ꓣꓱꓽˍ ꓟ ꓠꓬ ꓬꓲ ꓟꓷꓽ ꓠꓷꓹ ꓔꓯ ꓟꓲꓽ ꓬꓰ ꓠꓹ ꓟ ꓐꓱ ꓶ ꓥ ꓡꓳ ꓐꓰ ꓐꓯ ꓔ ꓡꓳ꓿ ꓬꓲ ꓟꓷꓽ ꓠꓷꓹ ꓗꓪ ꓐꓰ ꓬꓲ ꓠꓬ ꓕꓳ ꓶ ꓐꓳ ꓜ ꓜꓽ ꓬꓲꓻ ꓙꓬ ꓓꓳ ꓕꓱ ꓡꓱ ꓐꓰ ꓩꓴ ꓫꓸ ꓕꓱ ꓕꓱ ꓡꓱ ꓐꓰ ꓬꓲ ꓠꓬ ꓟꓲꓽ ꓬꓰˍ ꓟ ꓟꓲꓽ ꓥ ꓡꓳ ꓐꓰ ꓐꓯ ꓔ ꓡꓳ꓿ ꓑꓳꓸ ꓠꓬ ꓬꓲ ꓘꓳꓼ ꓛꓳ ꓘꓳꓼ ꓙꓳˍ ꓟ ꓙꓵꓹ ꓕꓯ ꓠꓻ ꓫꓵꓽ ꓑꓶꓸ ꓓꓴ ꓑꓽ ꓗꓳꓹ ꓓꓱꓽ ꓠꓬ ꓡꓳ ꓟꓽ ꓘꓴ ꓗꓷ ꓡꓰ ꓢꓴ ꓕꓲ ꓣꓳˍ ꓟꓲ ꓥ ꓡꓳ꓿ ꓮ ꓟꓶ ꓟ ꓙꓵꓹ ꓗꓪ ꓠꓬ ꓑꓳ-ꓡꓲ-ꓬꓴ-ꓠꓯ ꓞꓲꓼ ꓔꓯ ꓞꓲꓼ ꓣꓳˍ ꓟ ꓤ ꓠꓱ ꓤ ꓐꓴ ꓔꓯ ꓕꓴ ꓖꓶˍ ꓟ ꓟꓲꓽ ꓥ ꓡꓳ꓿ ꓑꓳ-ꓡꓲ-ꓬꓴ-ꓠ-ꓫꓵꓽ ꓠꓬ ꓟꓲ ꓠꓯ ꓗꓪ ꓮꓽ ꓟꓬꓹ ꓛꓲ ꓙꓳˍ ꓟ ꓥ ꓡꓳ꓿ ꓬꓲ ꓡꓲꓽ ꓫꓸ ꓕꓱ ꓔ ꓟ ꓠꓬ ꓑꓳ-ꓡꓲ-ꓬꓴ-ꓠꓯ ꓞꓲꓼ ꓔꓯ ꓕꓴ ꓠꓹ ꓟ ꓐꓱ ꓶ ꓮꓽ ꓘꓶꓸ ꓛꓲ ꓣꓳ ꓚꓲˍ ꓟ ꓚꓱꓹ ꓔꓯ ꓐꓯ ꓟꓸ ꓖꓶ ꓔ ꓟ ꓟꓲꓽ ꓥ ꓡꓳ꓿ ꓠꓬꓲꓸ ꓠꓬꓲ ꓑꓳ-ꓡꓲ-ꓬꓴ-ꓠ-ꓫꓵꓽ ꓙꓳ ꓢꓴ ꓑꓳꓸ ꓠꓬ ꓬꓲ ꓧꓪꓽ ꓗꓳ ꓓꓱꓽ ꓔꓯ ꓗꓳ ꓓꓱꓽ ꓡꓱꓸꓼ ꓡꓳ ꓟꓽ ꓘꓴ ꓗꓷ ꓡꓰˍ ꓥ ꓟꓲ ꓮꓽ ꓘꓶꓸ ꓛꓲ ꓢꓯꓼ ꓕꓴ ꓢꓲ ꓠꓬꓲ ꓟꓲ ꓠꓯ ꓢꓷꓸ ꓠꓲꓹ ꓔꓯ ꓢꓳ ꓣꓳ ꓢꓲ ꓠꓬꓲ ꓟꓲ ꓠꓯ ꓢꓷꓸ ꓠꓲꓹ ꓙꓵꓽ ꓪꓴꓸ ꓛꓳꓽ ꓠꓬꓲ ꓟ ꓔꓯ ꓘꓳ ꓣꓴ ꓟꓶ ꓢꓴ ꓕꓲ ꓣꓳˍ ꓟꓲ ꓥ ꓡꓳ꓿ ꓠꓲꓹ ꓠꓴˍ ꓟ ꓬꓲꓼ ꓤ ꓠꓬꓲ ꓤ ꓐꓴ ꓕꓱ ꓢꓯꓸ ꓐꓬꓱꓽ ꓔꓯ ꓣꓳꓽ ꓡꓳꓸ ꓟꓳꓻ ꓗꓷˍ ꓕꓯ ꓠꓴ ꓥꓪ ꓥ ꓟꓲ ꓣꓳꓽ ꓜꓶꓻ ꓠꓯꓸꓼ ꓗꓪ ꓙꓲ ꓖꓴ ꓙꓳˍ ꓟ ꓟꓲ ꓠꓯ ꓢꓷꓸ ꓠꓲꓹ ꓔꓯ ꓢꓳ ꓣꓴ ꓓꓴ ꓬꓲꓼ ꓡꓯ꓿ ꓬꓲ ꓙꓲ ꓙꓳˍ ꓟ ꓙꓵꓹ ꓕꓯ ꓟꓽ ꓠꓽ ꓠ ꓟꓲ ꓠꓯ ꓢꓷꓸ ꓠꓲꓹ ꓔꓯ ꓢꓳ ꓣꓴ ꓓꓴ ꓬꓲꓼ ꓡꓯ꓿ ꓑꓳꓸ ꓠꓬ 2024 ꓘꓳꓼ 3 ꓦ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓟꓲꓽ ꓥ ꓡꓳ꓿ ꓕꓱ ꓡꓱ ꓐꓰ ꓙꓲ ꓖꓴ ꓙꓳˍ ꓟ ꓢꓯꓸ ꓐꓬꓱꓽ ꓮꓽ ꓟꓬꓹ ꓔꓯ ꓬꓰ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓕꓱ-ꓔ꓾ ꓲ-ꓢ-ꓔ-ꓖ-ꓣ ꓗꓪ ꓡꓯꓼ ꓫꓬꓹ ꓗꓳ ꓟꓯꓸ ꓮꓽ ꓟꓬꓹ ꓖꓶ ꓓꓴ ꓬꓲꓼ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ꓬꓰ-ꓢꓴ ꓠꓬ ꓥꓪ ꓢꓲ ꓒꓽ ꓥꓪ ꓦ ꓡꓱ ꓐꓴ ꓥꓳ꓿ ꓢꓯꓼ ꓟꓬ ꓐꓲ ꓓꓵꓽˍ ꓟ ꓙ ꓖꓴ꓿ ꓬꓰ-ꓢꓴ ꓠꓬ ꓥꓪ ꓮꓽ ꓛꓲ ꓥꓪ ꓫꓸ ꓑꓬ ꓖꓴ ꓥꓳ꓿ ꓠꓱꓸ ꓐꓯ ꓥꓪ ꓐꓱ ꓶ ꓕꓱ ꓟ ꓟꓽ ꓙꓳ꓿ ꓦꓲ ꓡꓯꓼ ꓟꓲ ꓓꓶꓽ ꓡ ꓟꓲ ꓓꓶꓽ ꓞꓹ ꓐ ꓡ ꓥꓪ ꓦꓲ ꓚꓰ ꓮ ꓛꓲ ꓕꓯ ꓢꓲ ꓜꓶꓽ ꓔ ꓠꓬꓲ ꓖꓶ ꓙꓲ ꓟꓽ ꓓ ꓟ ꓥꓳ꓿ ꓬꓰ-ꓢꓴ ꓠꓬ ꓥꓪ ꓢꓲ ꓒꓽ ꓥꓪ ꓦ ꓡꓱ ꓐꓴ ꓥꓳ꓿ ꓢꓯꓼ ꓟꓬ ꓐꓰ ꓔꓱꓹ ꓟ ꓙ ꓖꓴ꓿ ꓬꓰ-ꓢꓴ ꓠꓬ ꓥꓪ ꓮ ꓛꓲ ꓥꓪ ꓫꓸ ꓑꓬ ꓖꓴ ꓥꓳ꓿ ꓠꓱ ꓐꓯ ꓥꓪ ꓐꓱ ꓕꓱ ꓟ ꓟꓽ ꓙꓳ꓿ ꓐꓲ ꓦꓲ ꓙꓱ ꓠꓬꓲ ꓶꓻ ꓡꓳ ꓡꓰ ꓟꓲ ꓬꓰ-ꓢꓴ ꓗꓪ ꓐꓰ ꓕꓱ ꓞꓹ ꓐ ꓡ ꓥꓪ ꓙꓵꓻ ꓠꓲꓹ ꓬꓰ-ꓢꓴ ꓕꓯ ꓢꓲ ꓓꓶꓽ ꓔ ꓠꓬꓲ ꓟꓶ ꓙꓲ ꓟꓽ ꓓ ꓟ ꓥꓳ꓿ ꓥꓪ ꓦꓲ ꓚꓰ ꓬꓰ-ꓢꓴ ꓕꓯ ꓢꓲ ꓓꓶꓽ ꓔ ꓠꓬꓲ ꓟꓶ ꓙꓲ ꓟꓽ ꓓ ꓟ ꓥꓳ꓿ ꓟꓶ ꓙꓲ ꓟꓽ ꓓ ꓟ ꓥꓳ꓿ ꓕꓱ ꓕꓲ ꓑꓹ ꓗꓪ ꓥ ꓟꓲ ꓟꓸ ꓒ ꓑꓲ ꓔ ꓥꓪ ꓬꓳ ꓢꓶ ꓡꓰ ꓐꓯ ꓟꓸ ꓖꓶ ꓩꓴ ꓡ ꓟ ꓟꓵꓽ ꓘꓳꓼ ꓒꓳꓹ ꓚꓱꓹ ꓔꓯ ꓠ ꓠꓹ ꓕꓱ ꓬꓰ ꓡꓯ꓿ ꓮ ꓣꓱ ꓦꓲ ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ ꓠꓬꓲꓸ ꓠꓬꓲ ꓪꓽ ꓢꓶ ꓙ ꓟꓳ ꓙ ꓠꓲꓹ ꓫꓬ ꓓꓴ ꓚꓱꓹ ꓟ ꓠꓬ ꓣꓳ ꓜꓶꓻ ꓦꓬꓼ ꓠꓬꓲ ꓗꓪ ꓣꓳ ꓜꓶꓻ ꓠꓯꓸꓼ ꓗꓪ ꓫꓸ ꓔꓳˍ ꓟ ꓐꓰ ꓫꓸ ꓔꓳ ꓟꓽ ꓛꓵˍ ꓟ ꓚꓱꓹ ꓠꓬꓲꓽ ꓫꓵꓽ ꓔꓯ ꓜꓯꓻ ꓟꓸ ꓖꓶ ꓠꓲꓹ ꓫꓵˍ ꓥꓳ꓿ ꓣꓳ ꓜꓶꓻ ꓦꓬꓼ ꓠꓬꓲ ꓗꓪ ꓫꓸ ꓔ ꓟ ꓐꓯˍ ꓟ ꓠꓬ ꓫꓸ ꓔꓳ ꓟꓽ ꓛꓵ꓿ ꓖꓳ ꓡꓱ ꓥ ꓟꓲ ꓠꓴ ꓠꓲꓹ ꓟ ꓘꓴꓽ ꓗꓪ ꓟꓽ ꓙꓲˍ ꓟ ꓠꓲꓹ ꓟ ꓓꓰꓽ ꓙꓳ ꓔꓬ ꓐꓷˍ ꓠꓬ ꓖꓳ ꓟ ꓠꓬ ꓫꓸ ꓔꓳ ꓓꓴ ꓔꓲꓽ ꓫꓵꓽ ꓥꓳ꓿ ꓢꓷꓸ ꓠꓲꓹ ꓟꓽ ꓢꓷꓸ ꓔ ꓥ ꓟꓲ ꓫꓸ ꓔꓳ ꓟꓽ ꓛꓵ꓿ ꓖꓳ ꓡꓱ ꓥ ꓟꓲ ꓠꓴ ꓜꓶꓻ ꓗꓪ ꓙꓲˍ ꓟ ꓟꓽ ꓙꓲˍ ꓟ ꓔꓯ ꓒꓯꓽ ꓗꓴꓸ ꓠ ꓔ ꓥ꓿ ꓠꓴ ꓬꓰˍ ꓟ ꓟꓲꓽ ꓗꓪ ꓥꓳꓽ ꓬꓰˍ ꓐꓯˍ ꓟꓲ ꓠꓴ ꓫꓸ ꓔꓳ ꓟꓽ ꓛꓵ꓿ ꓖꓳ ꓡꓱ ꓥ ꓟꓲ ꓥꓳꓽ ꓣꓳ ꓐꓯˍ ꓟ ꓔꓯ ꓠꓴ ꓘꓳ ꓣꓴ ꓟꓽ ꓐ ꓡ ꓐꓷˍ ꓠꓬ ꓖꓳ ꓟ ꓠꓬ ꓫꓸ ꓔꓳ ꓓꓴ ꓕꓲ ꓟ ꓥꓳ꓿ ꓒꓬꓱꓽ ꓟꓽ ꓐꓲˍ ꓥ ꓟꓲ ꓠꓲꓹ ꓟ ꓕꓽ ꓐꓬ꓿ ꓠꓴ ꓠꓲꓹ ꓟ ꓘꓴꓽ ꓗꓪ ꓠꓲꓹ ꓟ ꓙꓲ ꓔꓬ ꓐꓷˍ ꓠꓬ ꓠꓴ ꓠꓬ ꓮꓽ ꓘꓶꓸ ꓡꓳꓸ ꓐꓲ ꓢꓴ ꓮꓽ ꓘꓶꓸ ꓐꓲ ꓢꓴ ꓔꓲ ꓣꓳ ꓥ ꓡꓳ꓿ ꓟꓽ ꓢꓷꓸ ꓔ ꓐꓯˍ ꓟ ꓟꓲ ꓫꓸ ꓔꓳ ꓓꓴ ꓟꓽ ꓥ꓿ ꓖꓳ ꓡꓱ ꓥ ꓟꓲ ꓟꓽ ꓢꓷꓸ ꓔ ꓓꓴ ꓟ ꓔꓯ ꓢꓷꓸ ꓔ ꓪꓽ ꓡꓰ ꓬꓰˍ ꓓꓴ ꓟ ꓠꓯ ꓫꓸ ꓔꓳ ꓓꓴ ꓓꓽ ꓕꓲ ꓟ ꓥꓳ꓿ ꓣꓱꓽ ꓛꓰ ꓒꓯꓹ ꓗꓪ ꓛꓲ ꓠꓬꓲ ꓟꓽ ꓐ ꓥ ꓟꓲ ꓫꓸ ꓔꓳ ꓟꓽ ꓛꓵ꓿ ꓠꓴ ꓫꓱꓹ ꓟꓽ ꓙꓲˍ ꓟ ꓢꓲ ꓠꓬꓲꓽ ꓠ ꓫꓸ ꓔꓳ ꓓꓴ ꓥꓳ꓿ ꓠꓴ ꓠꓲꓹ ꓠꓴ ꓢꓴ ꓡꓰ ꓠꓴ ꓔꓯ ꓒꓶꓻ ꓗꓷ ꓩꓴ ꓡ ꓕꓯ ꓠꓴ ꓫꓸ ꓔꓳ ꓟꓽ ꓛꓵ꓿ ꓠꓴ ꓠꓲꓹ ꓕꓲ ꓟ ꓑꓶꓸ ꓓꓴ ꓠꓴ ꓜꓶꓻ ꓐꓬ ꓡꓰ ꓗꓪ ꓛꓲ ꓠꓴ ꓔꓱꓸ ꓠꓴ ꓬꓰˍ ꓟ ꓠꓬ ꓟꓬꓽ ꓠꓬꓲ ꓫꓸ ꓔꓳ ꓓꓴ ꓥꓳ꓿ ꓞꓳ ꓬꓰˍ ꓟ ꓠꓬ ꓫꓸ ꓔꓳ ꓓꓴ ꓟꓽ ꓥ꓿ ꓮꓸ ꓫꓵ ꓪꓴꓸ ꓠꓬꓲ ꓥ ꓡ ꓡ ꓞꓳ ꓥ ꓟ ꓪꓴꓸ ꓠꓬꓲ ꓡ ꓞꓳ ꓠꓬ ꓬꓰˍ ꓟ ꓟꓲꓽ ꓥ ꓔ ꓑꓳꓸ ꓗꓪ ꓧꓪꓸ ꓓꓻ ꓡꓳ ꓫꓵꓽ ꓠꓯ ꓮꓽ ꓘꓶꓸ ꓟꓽ ꓙꓳ꓿ ꓞꓳ ꓡꓰꓳ ꓫꓵꓽˍ ꓟꓲ ꓔꓳꓹ ꓜꓳꓽ ꓡ ꓥꓳ꓿ ꓖꓳ ꓡꓱ ꓥ ꓟꓲ ꓠꓴ ꓞꓳ ꓬꓰˍ ꓟ ꓔꓯ ꓞꓳ ꓡꓰꓳ ꓐꓰ ꓠꓴ ꓟꓽ ꓘꓳ ꓣꓴ ꓢꓲ ꓖꓳ ꓫꓵꓽ ꓑꓶꓸ ꓓꓴ ꓠꓬꓲ ꓫꓵꓽ ꓑꓶꓸ ꓓꓴ ꓞꓳ ꓣꓴ ꓫꓵꓽ ꓥ ꓐꓰ ꓠꓴ ꓐꓯ ꓔꓬ ꓐꓷˍ ꓠꓬ ꓖꓳ ꓟ ꓠꓬ ꓫꓸ ꓔꓳ ꓓꓴ ꓓꓽ ꓕꓲ ꓟ ꓥꓳ꓿ ꓢꓴ ꓙꓬꓽ ꓘꓪ ꓠꓴ ꓟꓲꓽ ꓬꓰ ꓔꓬ ꓥ ꓟꓲ ꓠꓴ ꓫꓸ ꓔꓳ ꓟꓽ ꓛꓵ꓿ ꓟꓲꓽ ꓟꓽ ꓬꓰ ꓬꓰ ꓔꓬ ꓢꓲ ꓠꓲꓸ ꓐꓯꓼ ꓢꓴ ꓔꓯ ꓶꓻ ꓡꓲꓽ ꓝꓲˍ ꓟ ꓠꓬ ꓟꓬꓽ ꓠꓬꓲ ꓫꓸ ꓔꓳ ꓓꓴ ꓥꓳ꓿ ꓠꓴ ꓠꓯꓸꓼ ꓗꓪ ꓡꓯꓼ ꓒꓯꓹ ꓛꓳ ꓒꓯꓹ ꓧꓪ ꓗꓳꓸ ꓓꓵ ꓕꓲ ꓫꓵꓽ ꓫꓵꓽ ꓢꓯꓼ ꓐꓽ ꓔꓬ ꓐꓷˍ ꓟꓲ ꓫꓸ ꓔꓳ ꓟꓽ ꓛꓵ꓿ ꓖꓳ ꓟ ꓔꓯ ꓙꓲ ꓟꓶ ꓢꓲ ꓥꓪ ꓕꓱ ꓟ ꓬꓰ ꓟꓽ ꓘꓴ ꓖꓳ ꓡꓱ ꓬꓰ ꓟꓽ ꓘꓴ ꓐꓯˍ ꓟ ꓠꓬ ꓟꓬꓽ ꓠꓬꓲ ꓫꓸ ꓔꓳ ꓓꓴ ꓕꓲ ꓫꓵꓽ ꓥ ꓡꓳ꓿ ꓟꓲ ꓠꓯ ꓕꓱ ꓟ ꓗꓪ ꓡ ꓞꓳ ꓒꓬꓱꓼ ꓡ ꓐꓯˍ ꓠꓬ ꓮ ꓡꓲ ꓕꓲ ꓣꓳ ꓥ ꓟꓲ ꓣꓳ ꓗꓴꓸ ꓔ ꓟ ꓣꓳ ꓐ ꓡ ꓟ ꓟꓲꓽ ꓔꓯ ꓟꓯꓽ ꓢꓲ ꓔꓱꓹ ꓚꓵˍ ꓟ ꓗꓪ ꓐꓰ ꓬꓲ ꓜꓶꓻ ꓙꓲ ꓙꓳˍ ꓟꓲꓽ ꓬꓰ ꓧꓪ ꓜꓽ ꓔꓬ ꓟ ꓠꓬ ꓮꓽ ꓘꓶꓸ ꓙꓲ ꓖꓴ ꓙꓳˍ ꓟ ꓥ ꓡꓳ꓿ ꓠꓴ ꓮꓸ ꓫꓵ ꓬꓰ ꓟꓽ ꓗꓴꓸ ꓐꓯˍ ꓟꓲ ꓬꓲ ꓘꓶꓽ ꓬꓲ ꓙꓲ ꓙ ꓚꓱꓹ ꓘꓶꓽ ꓗꓪ ꓙꓳˍ ꓟ ꓢꓴ ꓡꓰ ꓠꓲꓹ ꓟꓽ ꓫꓵ ꓢꓲ ꓡꓳ ꓗꓷˍ ꓟ ꓑꓶꓸ ꓛꓲꓽ ꓑꓶꓸ ꓟꓲ ꓖꓳꓼ ꓢꓲ ꓖꓳ ꓗꓪ ꓐꓰ ꓙꓲ ꓖꓴ ꓙꓳˍ ꓟ ꓔꓯ ꓝꓮꓲ ꓕꓲ ꓧꓶꓸ ꓪꓴꓽ ꓤ ꓔꓬ ꓟ ꓟꓲꓽ ꓥ ꓟꓲ ꓮꓽ ꓘꓶꓸ ꓟꓲ ꓓꓳꓽ ꓙꓳˍ ꓟ ꓟꓲꓽ ꓕꓯ ꓟ ꓥ ꓡꓳ꓿ ꓖꓳ ꓡꓱ ꓥ ꓟꓲ ꓖꓳ ꓡꓱ ꓬꓰˍ ꓕꓯ ꓠꓴ ꓬꓰˍ ꓟ ꓟꓲꓽ ꓗꓪ ꓐꓰ ꓔꓱꓹ ꓔꓱꓹꓼ ꓠꓴ ꓬꓰ ꓐ ꓡ ꓠꓹ ꓟ ꓠꓴ ꓢꓯꓼ ꓕꓵꓼ ꓠ ꓗꓹ ꓡꓳ꓿ ꓕꓱ ꓟ ꓠꓬ ꓫꓸ ꓔꓳ ꓓꓴ ꓟꓽ ꓥ꓿ ꓟꓲ ꓓꓳꓽ ꓙꓳˍ ꓟ ꓟꓲꓽ ꓕꓱ ꓟ ꓗꓪ ꓐꓰ ꓠꓴ ꓠꓯꓸꓼ ꓗꓪ ꓟꓲ ꓓꓳꓽ ꓙꓳˍ ꓟ ꓟꓲ ꓒꓬꓱꓼ ꓡ ꓝꓲ ꓠꓹ ꓟ ꓐꓱ ꓶ ꓢꓷꓸ ꓙ ꓟꓳ ꓙ ꓔ ꓟ ꓥ ꓡꓳ꓿ ꓠ ꓠꓹ ꓔꓬ ꓢꓴ ꓮꓽ ꓙꓵ ꓢꓴ ꓔꓯ ꓘꓶꓻ ꓫ ꓟꓳ ꓪ꓿ ꓮꓽ ꓙꓵ ꓢꓴ ꓧꓪꓸ ꓧꓪ ꓔꓬ꓿ꓟꓲ ꓠꓯ ꓗꓪ ꓣꓳ ꓢꓯꓸ ꓔꓬ ꓕꓯ ꓓꓵꓽ ꓙ ꓠꓲꓹ ꓫꓸ ꓕꓳ ꓙꓳˍ ꓟꓲ ꓬꓰ-ꓢꓴ ꓠꓯ ꓗꓪ ꓔꓬ ꓕꓯ ꓠꓲꓹ ꓘꓪ ꓫꓵꓹ ꓓꓻ ꓡꓳ꓿ ꓓꓵꓽ ꓙ ꓟ ꓕꓪ ꓟ ꓫꓴ ꓠꓲꓹ ꓟ ꓫꓸ ꓓꓴ ꓔꓴ ꓙꓳˍ ꓕꓯ ꓬꓰ-ꓢꓴ ꓠꓬ ꓣꓳ ꓑ ꓕꓲ ꓗꓪ ꓔꓱꓹ ꓠꓬꓲ ꓡ꓿ ꓟꓲ ꓠꓯ ꓗꓪ ꓣꓳ ꓢꓯꓸ ꓔꓬ ꓕꓯ ꓓꓵꓽ ꓙ ꓠꓲꓹ ꓫꓸ ꓓꓴ ꓙꓳˍ ꓕꓯ ꓬꓰ-ꓢꓴ ꓠꓯ ꓗꓪ ꓮ ꓕꓯˍ ꓟꓲ ꓪꓽ ꓘꓴ ꓠ ꓗꓹ ꓪꓽ ꓘꓴˍ ꓟ ꓗꓪ ꓐꓰ ꓣꓳ ꓔꓯ ꓬꓰ-ꓢꓴ ꓔꓱꓹ ꓠꓬꓲ ꓡ ꓟ ꓥꓳ꓿ ꓬꓰ-ꓢꓴ ꓠꓬ ꓣꓳ ꓔꓯ ꓠꓲꓹ ꓟꓵ ꓫꓵꓻ ꓤ ꓔꓬ꓿ ꓬꓰ-ꓢꓴ ꓗꓪ ꓐꓰ ꓣꓳ ꓔꓯ ꓢꓯꓸ ꓟꓬ ꓝꓸ ꓖꓶ ꓡ꓿ ꓬꓰ-ꓢꓴ ꓗꓪ ꓐꓰ ꓣꓳ ꓔꓯ ꓠꓲꓹ ꓟ ꓘꓴ ꓖꓶ ꓡ꓿ ꓬꓰ-ꓢꓴ ꓗꓪ ꓐꓰ ꓣꓳ ꓝꓴꓲ ꓔꓯ ꓬꓲ ꓞꓲ ꓖꓶ ꓡ꓿ ꓬꓰ-ꓢꓴ ꓗꓪ ꓐꓰ ꓣꓳ ꓔꓯ ꓫꓬꓹ ꓦꓵ ꓔꓬ ꓟ ꓥꓳ꓿ ꓕꓲ ꓡꓲ ꓢꓲ ꓓꓵꓽ ꓙ ꓠꓲꓹ ꓟ ꓫꓸ ꓔꓬ ꓡ꓿ ꓬꓰ-ꓢꓴ ꓠꓴ ꓔꓯ ꓔꓲ ꓠꓱ ꓫꓵꓽ ꓙ ꓔꓬ ꓢꓲ ꓡꓳ꓿ ꓒꓬꓱꓼ ꓡ ꓟ ꓓꓻ ꓪꓴꓽ ꓙ ꓢꓲ ꓠꓴ ꓠꓲꓹ ꓟ ꓙꓬ ꓡꓲ ꓐꓴ ꓟꓲ ꓬꓰ-ꓢꓴ ꓠꓬ ꓠꓴ ꓔꓯ ꓠꓲꓹ ꓠꓵ ꓔꓬ ꓢꓲ ꓡꓳ꓿ ꓟꓲ ꓠꓯ ꓗꓪ ꓣꓳ ꓢꓯꓸ ꓔꓬ ꓕꓯ ꓓꓵꓽ ꓙ ꓠꓲꓹ ꓫꓸ ꓓꓴ ꓙꓳˍ ꓟꓲ ꓬꓰ-ꓢꓴ ꓠꓯ ꓗꓪ ꓮ ꓕꓯˍ ꓟꓲ ꓪꓽ ꓘꓴ ꓠ ꓗꓹ ꓪꓽ ꓘꓴˍ ꓟ ꓗꓪ ꓐꓰ ꓔꓯ ꓬꓰ-ꓢꓴ ꓔꓱꓹ ꓠꓬꓲ ꓡ ꓟ ꓥꓳ꓿ ꓬꓰ-ꓢꓴ ꓠꓬ ꓔꓯ ꓠꓲꓹ ꓠꓵ ꓫꓵꓽ ꓤ ꓔꓬ ꓬꓰ-ꓢꓴ ꓗꓪ ꓐꓰ ꓣꓳ ꓔꓯ ꓢꓯꓸ ꓟꓬ ꓞꓹ ꓖꓶ ꓡ꓿ ꓬꓰ-ꓢꓴ ꓗꓪ ꓐꓰ ꓣꓳ ꓔꓯ ꓠꓲꓹ ꓟ ꓗꓴꓸ ꓖꓶ ꓡ꓿ ꓬꓰ-ꓢꓴ ꓗꓪ ꓐꓰ ꓣꓳ ꓝꓲ ꓔꓯ ꓬꓲ ꓞꓲ ꓖꓶ ꓡ꓿ ꓬꓰ-ꓢꓴ ꓗꓪ ꓐꓰ ꓣꓳ ꓔꓯ ꓫꓬꓹ ꓦꓵ ꓔꓬ ꓟ ꓥꓳ꓿ ꓠꓬꓲ ꓠꓬꓲ ꓟ ꓡꓲ-ꓢꓴ ꓢꓯꓼ ꓚꓱꓹ ꓐꓴ ꓔꓯ ꓐꓯ ꓟꓸ ꓗꓷ ꓡ ꓢꓴ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿ ꓠꓽ ꓡꓳ ꓢꓰꓼ ꓗꓷ ꓔꓬ ꓢꓴ ꓬꓲꓼ ꓤ ꓠꓬꓲ ꓤ ꓐꓴ ꓮꓽ ꓚꓴ ꓔꓯ ꓪꓴ-ꓢ ꓡꓰ ꓶꓼ ꓥꓳ ꓙꓴ ꓗꓷ ꓝꓲ꓿ ꓮꓽ ꓚꓴ ꓢꓴ ꓧꓪ ꓧꓪ ꓔꓬ꓿